ꓠꓲꓹ ꓠꓹ ꓟ ꓬꓲꓼ ꓤ ꓠꓬꓲ ꓤ ꓐꓴ ꓮꓽ ꓙꓵ ꓢꓴ ꓧꓪ ꓕꓲ ꓕꓲ ꓠꓽ ꓟ ꓠꓬ ꓮ ꓪꓯꓹ ꓔꓴ ꓦꓬꓼ ꓠꓬꓲ ꓡꓲ ꓠꓽ ꓕꓲ ꓠꓽ ꓟ ꓢꓲ ꓒꓽ ꓦꓬꓼ ꓠꓬꓲ ꓞꓲ ꓡ ꓟ ꓥ ꓡꓳ꓿ ꓕꓲ ꓠꓽ ꓡꓰ ꓕꓲ ꓠꓽ ꓢꓲ ꓒꓽ ꓬꓰ-ꓢꓴ ꓬꓯꓼ ꓡ ꓟ ꓔꓯ ꓣꓳ ꓚ ꓖꓶˍ ꓟ ꓣꓳ ꓠꓲꓹ ꓟ ꓠꓯꓸꓼ ꓗꓪ ꓐꓰ ꓢꓲ ꓒꓽ ꓔꓯ ꓘꓳ ꓣꓴ ꓐ ꓡ ꓠꓹ ꓟ ꓣꓳ ꓚ ꓖꓶˍ ꓟ ꓠꓬꓲꓸ ꓠꓬꓲ ꓠꓬ ꓡꓲ ꓠꓽ ꓗꓪ ꓞꓲ ꓡꓳ꓿ ꓮ ꓟꓶ ꓫꓵ ꓠꓬ ꓘꓵꓽ ꓢꓲ ꓟꓸ ꓑꓮꓲ ꓐꓯ ꓟ ꓢꓲ ꓒꓽ ꓬꓰ-ꓢꓴ ꓟꓲ ꓠꓯꓸꓼ ꓗꓪ ꓧꓪ ꓗꓳ ꓓꓱ ꓒꓬꓱꓼ ꓡ ꓢꓲ ꓞꓳ ꓤ ꓔꓯ ꓚꓬꓴ ꓠꓹ ꓟ ꓬꓯꓼ ꓡ ꓟ ꓑꓮꓲ ꓔꓯ ꓣꓳ ꓬꓰ ꓠꓹ ꓟ ꓥꓳ꓿ ꓣꓳ ꓬꓲ ꓗꓳ ꓟ ꓔꓯ ꓒꓵꓽ ꓒꓵꓽ ꓡꓰ ꓬꓰ ꓐ ꓡ ꓠꓹ ꓟ ꓐꓱ ꓶ ꓣꓳ ꓦ ꓐ ꓕꓲ ꓟ ꓡꓱꓸꓼ ꓠꓲꓹ ꓟ ꓠꓯꓸꓼ ꓗꓪ ꓐꓰ ꓙꓽ ꓖꓶˍ ꓟ ꓠꓲꓹ ꓟ ꓡꓶꓸˍ ꓟ ꓪꓽ ꓘꓴˍ ꓟ ꓗꓪ ꓐꓰ ꓣꓳ ꓠꓲꓹ ꓟ ꓔꓯ ꓙꓽ ꓖꓶ ꓔ ꓟ ꓥ ꓡꓳ꓿ ꓮ ꓟꓶ ꓠꓬ ꓟꓳꓻ ꓫꓵ ꓔꓯ ꓠꓬ ꓘꓵꓽ ꓢꓲ ꓟꓸ ꓗꓪ ꓟ ꓞꓲ ꓡꓳ꓿ ꓗꓹ ꓞꓲ ꓓꓴ ꓥꓳ꓿ ꓣꓳ ꓠꓬ ꓘꓵꓽ ꓢꓲ ꓟꓸ ꓑꓮꓲ ꓢꓲ ꓒꓽ ꓬꓰ-ꓢꓴ ꓬꓯꓼ ꓡ ꓟ ꓔꓯ ꓥꓳ ꓡꓳꓸ ꓔꓬ ꓟ ꓡꓰ ꓐꓰ ꓕꓲ ꓞꓲꓼ ꓕꓲ ꓑ ꓢꓲ ꓡꓲ ꓟ ꓫꓬꓼ ꓟꓬ ꓟꓶˍ ꓟ ꓟꓴꓽ ꓗꓪ ꓗꓴꓷꓼ ꓔꓯ ꓥ ꓟꓲ ꓥꓳ ꓡꓳꓸ ꓔꓬ ꓡꓳ꓿ ꓢꓲ ꓒꓽ ꓬꓰ-ꓢꓴ ꓬꓲ ꓟꓲ ꓠꓯ ꓕꓯ ꓟ ꓗꓪ ꓒꓬꓱꓽ ꓟꓳꓻ ꓡ ꓟ ꓔꓯ ꓣꓳ ꓕꓲ ꓙꓽ ꓟꓶ ꓢꓲ ꓠꓬꓲ ꓬꓲ ꓔꓯ ꓣꓳ ꓠꓲꓹ ꓟ ꓠꓯꓸꓼ ꓗꓪ ꓘꓳ ꓣꓴˍ ꓟ ꓡꓰ ꓐꓰ ꓕꓲ ꓞꓲꓼ ꓕꓲ ꓑ ꓐꓱ ꓶˍ ꓟꓲ ꓣꓳ ꓙꓽ ꓖꓶ ꓔꓬ ꓟ ꓥ ꓡꓳ꓿ ꓗꓳ ꓡꓱ ꓠꓬꓲ ꓢꓯꓸ ꓠꓯꓸ ꓣꓳ ꓐ ꓙꓽ ꓪ ꓟ ꓢꓯꓼ ꓕꓳ ꓶ ꓠꓬ ꓢꓲꓽ ꓫꓬ ꓟ-ꓣꓲ-ꓬ ꓪꓴ-ꓢ ꓐꓯ ꓘꓶ ꓔꓯ ꓘꓳ ꓣꓴ ꓢꓲ ꓬꓲ ꓗꓳ ꓓꓱꓽ ꓗꓪ ꓤ ꓖꓶ ꓡꓰˍ ꓟ ꓟꓸ ꓟꓲꓽ ꓥ ꓡꓳ꓿ ꓢꓲ ꓒꓽ ꓬꓰ-ꓢꓴ ꓠꓬ ꓟꓲ ꓠꓯ ꓕꓯ ꓟ ꓗꓪ ꓬꓯꓼ ꓡꓳ꓿ ꓟꓽ ꓟꓶ ꓫꓵ ꓠꓬ ꓬꓯꓼ ꓡꓳ꓿ ꓗꓳ ꓡꓱ ꓠꓬꓲ ꓠꓬꓲꓸ ꓠꓬꓲ ꓣꓳ ꓐ ꓙꓽ ꓪ ꓟ ꓢꓯꓼ ꓕꓳ ꓶ ꓥ ꓟꓲ ꓢꓲ ꓒꓽ ꓬꓰ-ꓢꓴ ꓟꓲ ꓠꓯ ꓕꓯ ꓟ ꓗꓪ ꓬꓯꓼ ꓡ ꓟ ꓔꓯ ꓣꓳ ꓐ ꓙꓽ ꓪ ꓟ ꓟꓸ ꓟꓲꓽ ꓥ ꓡꓳ꓿ ꓢꓲ ꓒꓽ ꓬꓰ-ꓢꓴ ꓮꓸ ꓫꓵ ꓑꓶꓸ ꓓꓴ ꓟꓲ ꓠꓯ ꓕꓯ ꓟ ꓗꓪ ꓬꓯꓼ ꓡ ꓡ ꓬꓲ ꓠꓬ ꓣꓳ ꓔꓯ ꓚꓬꓴ ꓠꓹ ꓟ ꓥ ꓡꓳ꓿ ꓣꓳ ꓮꓽ ꓙꓵ ꓠꓬ ꓮꓸ ꓓꓯꓼ ꓐꓰ ꓬꓲ ꓪꓽ ꓝꓴꓲ ꓗꓪ ꓐꓰ ꓝꓴꓲ ꓪꓽ ꓒꓵꓽ ꓚꓵꓹ ꓠ ꓔ ꓡꓳ꓿ ꓝꓴꓲ ꓪꓽ ꓒꓵꓽ ꓠꓬ ꓮꓸ ꓫꓵ ꓥ ꓡ꓿ ꓝꓴꓲ ꓪꓽ ꓒꓵꓽ ꓠꓬ ꓫꓵꓻ ꓟ ꓥ ꓡꓳ꓿ ꓢꓲ ꓒꓽ ꓬꓰ-ꓢꓴ ꓬꓲ ꓟꓽ ꓞꓲ ꓡ ꓧꓶꓸ ꓕꓯ ꓣꓳ ꓮꓽ ꓙꓵ ꓠꓬ ꓞꓳ ꓫꓵꓻ ꓡꓰ ꓐꓰ ꓥ ꓡꓳ꓿ ꓮ ꓔꓯ ꓟꓳꓸ ꓫꓱ ꓓꓻ ꓢꓴ ꓥ ꓡꓳ꓿ ꓢꓲ ꓒꓽ ꓬꓰ-ꓢꓴ ꓠꓬ ꓣꓳ ꓔꓯ ꓫꓴꓸ ꓤˍ ꓟ ꓡꓰ ꓐꓰ ꓣꓳ ꓝꓴꓲ ꓪꓽ ꓒꓵꓽ ꓚꓱꓹ ꓠꓹ ꓟ ꓐꓱ ꓶ ꓬꓲ ꓟꓲ ꓠꓯ ꓕꓯ ꓟ ꓗꓪ ꓬꓯꓼ ꓡ ꓟ ꓥ ꓡꓳ꓿ ꓶꓻ ꓡꓯꓼ ꓪꓰ ꓟ ꓠꓬ ꓣꓳ ꓚꓱꓹ ꓠꓽ ꓔ ꓟꓽ ꓚꓱꓹ ꓟꓽ ꓓ꓿ ꓣꓳ ꓔꓯ ꓕꓲ ꓣꓳ ꓣꓳ ꓒꓴ ꓐꓱ ꓓ ꓠꓬ ꓥ ꓠꓬ ꓣꓳ ꓟꓲ ꓕꓲ ꓣꓳ ꓣꓳ ꓔꓯ ꓐꓱ ꓓ ꓫꓵꓽ ꓙꓳ ꓠꓬ ꓣꓳ ꓚꓱꓹ ꓟꓲ ꓚꓱꓹ ꓠꓽ ꓔ ꓡꓳ꓿ ꓕꓲ ꓟ ꓠꓬ ꓬꓲ ꓡꓲꓽ ꓙꓳ ꓡꓳ꓿ ꓕꓲ ꓟ ꓠꓬ ꓟꓬꓱꓽ ꓚꓰꓼ ꓟꓲ ꓚꓰꓼ ꓕꓯ ꓡꓰ ꓶꓻ ꓕꓲ ꓟ ꓙꓳ ꓟ ꓥ ꓡꓳ꓿ ꓗꓳ ꓡꓱ ꓠꓬꓲ ꓢꓲ ꓒꓽ ꓬꓰ-ꓢꓴ ꓠꓬ ꓣꓳ ꓔꓯ ꓚꓬꓴ ꓠꓹ ꓟ ꓬꓲ ꓬꓯꓼ ꓡ ꓡꓳ꓿ ꓬꓲ ꓟꓲ ꓠꓯ ꓕꓯ ꓟ ꓗꓪ ꓬꓯꓼ ꓡ ꓢꓲ ꓠꓬꓲ ꓣꓳ ꓝꓴꓲ ꓮꓽ ꓙꓵ ꓔꓯ ꓬꓲ ꓡꓰ ꓟꓯꓻ ꓔꓯ ꓙꓰ ꓢꓲ ꓣꓳ ꓠꓬ ꓢꓲꓽ ꓫꓬ ꓢꓴ ꓜꓲ ꓫꓬ ꓢꓴ ꓒꓬꓱꓽ ꓡꓳ ꓐꓰ ꓢꓲꓽ ꓫꓬ ꓕꓳ ꓶ ꓗꓪ ꓓꓵꓽ ꓡꓳ꓿ ꓢꓲ ꓒꓽ ꓬꓰ-ꓢꓴ ꓡꓰ ꓥꓪ ꓠꓬ ꓝꓴꓲ ꓓꓳ ꓢꓴ ꓔꓯ ꓘꓴ ꓠꓹ ꓟ ꓡ ꓡꓳ꓿ ꓥꓪ ꓔꓯ ꓙꓲ-ꓢꓴ ꓠꓬ ꓟꓽ ꓟꓶ ꓬꓲ ꓢꓲ ꓕꓲ ꓣꓳ ꓕꓲ ꓑ ꓢꓲ ꓠꓲꓹ ꓟ ꓫꓬꓼ ꓟꓬ ꓟꓶ ꓠꓹ ꓟ ꓪꓴ-ꓢ ꓠꓬ ꓬꓲ ꓤ ꓔꓲ ꓗꓷ ꓗꓸ ꓗꓪ ꓞꓲ ꓟꓲ ꓠꓯ ꓞꓳ ꓤ ꓔꓯ ꓠꓲꓹ ꓠꓵ ꓡꓳ ꓐꓰ ꓢꓲ ꓒꓽ ꓬꓰ-ꓢꓴ ꓡꓰ ꓐꓯ ꓔ ꓡꓳ꓿ ꓗꓳ ꓡꓱ ꓠꓬꓲ ꓟꓽ ꓟꓶ ꓫꓵ ꓠꓬ ꓘꓵꓽ ꓢꓲ ꓟꓸ ꓑꓮꓲ ꓐꓯ ꓟ ꓢꓲ ꓒꓽ ꓬꓰ-ꓢꓴ ꓦꓱꓹ ꓑꓮꓲ ꓔꓯ ꓣꓳ ꓬꓰ ꓠꓹ ꓟ ꓥ ꓡꓳ꓿ ꓗꓳ ꓡꓱ ꓠꓬꓲ ꓣꓳ ꓠꓲꓹ ꓟ ꓔꓯ ꓮ ꓡꓲ ꓐꓰ ꓙꓽ ꓖꓶ ꓕ ꓡ꓿ ꓢꓲ ꓒꓽ ꓬꓰ-ꓢꓴ ꓠꓬ ꓬꓲ ꓡꓰ ꓐꓯ ꓡꓳ꓿ ꓬꓲ ꓔꓯ ꓙꓲ-ꓢꓴ ꓠꓬ ꓟꓽ ꓟꓶ ꓬꓰ꓾ ꓟꓶ ꓬꓰ ꓟꓽ ꓓ꓾ ꓒꓲꓼ ꓬꓰ ꓟꓽ ꓓ꓾ ꓐꓲ ꓬꓰ ꓡꓰ ꓟꓽ ꓓ꓾ ꓬꓲ ꓔꓯ ꓙꓲ-ꓢꓴ ꓮꓽ ꓙꓵ ꓠꓬ ꓗꓹ ꓞꓲ ꓟ ꓢꓲ ꓡꓲ ꓟ ꓟꓶ ꓥꓳ ꓐꓰ ꓬꓲ ꓡꓰ ꓐꓯ ꓡꓳ꓿ ꓬꓲ ꓔꓯ ꓙꓲ-ꓢꓴ ꓠꓬ ꓬꓲ ꓔꓯ ꓙꓲ-ꓢꓴ ꓬꓲ ꓐꓯ ꓘꓶ ꓠ ꓢꓴ ꓠꓬ ꓟꓲ ꓠꓯ ꓕꓯ ꓟ ꓗꓪ ꓗꓹ ꓞꓲ ꓟ ꓔꓯ ꓪ ꓢꓲ ꓠꓬꓲ ꓕꓲ ꓞꓲꓼ ꓕꓲ ꓑ ꓢꓲ ꓡꓲ ꓟ ꓫꓬꓼ ꓟꓬ ꓟꓴꓽ ꓟꓲ ꓟꓶ ꓥꓳ ꓐꓰ ꓬꓲ ꓡꓰ ꓪꓵꓽ ꓘꓶꓽ ꓖꓶ ꓔ ꓡꓳ꓿ ꓗꓳ ꓡꓱ ꓠꓬꓲ ꓣꓳ ꓚꓱ ꓚꓱ ꓙꓱˍ ꓡ ꓢꓲ ꓒꓽ ꓬꓰ-ꓢꓴ ꓠꓬ ꓟꓴꓽ ꓟꓶ ꓫꓵꓽ ꓠꓬ ꓟꓲ ꓔ ꓟ ꓗꓪ ꓒꓬꓱꓽ ꓟꓳꓻ ꓡꓳ꓿ ꓣꓳ ꓠꓬ ꓬꓲ ꓦꓱꓹ ꓦꓬꓼ ꓠꓬꓲ ꓔꓯ ꓜꓽ ꓠꓬꓲ ꓓꓳ ꓠꓬꓲ ꓣꓳ ꓠꓬꓲ ꓕꓱ ꓡꓱ ꓪꓰ ꓡꓰ ꓬꓰˍ ꓡ꓿ ꓕꓱ ꓟ ꓔꓯ ꓢꓲ ꓬꓳꓸ ꓚꓰꓼˍ ꓟ ꓢꓲ ꓡꓲ ꓟ ꓗꓪ ꓗꓹ ꓞꓲꓽˍ ꓟ ꓠꓬꓱ ꓠꓲꓹ ꓗꓪ ꓗꓹ ꓞꓲꓽˍ ꓟ ꓜꓻ ꓣꓳꓽ ꓠꓲꓹ ꓗꓪ ꓗꓹ ꓞꓲꓽˍ ꓟ ꓟꓽ ꓥ ꓠꓬ ꓠꓲꓹ ꓟ ꓫꓵˍ ꓟ ꓗꓪ ꓗꓹ ꓞꓲꓽˍ ꓟ ꓢꓲꓽ ꓛꓬ ꓟ ꓦ ꓠꓯꓸꓼ ꓗꓪ ꓗꓹ ꓞꓲꓽˍ ꓟ ꓟꓽ ꓥ ꓥ ꓐꓰ ꓧꓪꓽ ꓗꓳ ꓓꓵꓽ ꓕꓲ ꓒꓳꓹ ꓗꓪ ꓗꓹ ꓞꓲꓽˍ ꓟ ꓡꓰ ꓬꓰ ꓔꓬ ꓡ꓿ ꓜꓽ ꓠꓬꓲ ꓓꓳ ꓠꓬꓲ ꓗꓽ ꓠꓬꓲ ꓕꓱ ꓡꓱ ꓪꓰ ꓬꓰˍ ꓟ ꓠꓬ ꓬꓲ ꓡꓲꓽ ꓟꓽ ꓙꓳ꓿ ꓕꓱ ꓡꓱ ꓬꓰˍ ꓟ ꓠꓬ ꓧꓹ ꓫꓵꓽ ꓟꓽ ꓥ꓾ ꓜꓲꓻ ꓫꓵꓽ ꓟꓽ ꓥ꓿ ꓢꓲ ꓒꓽ ꓬꓰ-ꓢꓴ ꓔꓯ ꓘꓳ ꓣꓴ ꓠꓹ ꓟ ꓠꓬ ꓧꓶꓸ ꓕꓯ ꓣꓳ ꓠꓲꓹ ꓟ ꓠꓯꓸꓼ ꓚ ꓣꓳ ꓟ ꓠꓲꓹ ꓟ ꓡꓰ ꓬꓲ ꓔꓯ ꓘꓳ ꓣꓴ ꓠꓹ ꓟ ꓦ ꓟꓶ ꓙꓲ ꓔ ꓟ ꓕꓲ ꓠꓽ ꓗꓪ ꓐꓰ ꓣꓳ ꓡꓯꓼ ꓫꓵ ꓠꓲꓹ ꓟ ꓔꓯ ꓒꓴ ꓒꓴ ꓞꓹ ꓞꓹ ꓡꓰ ꓗꓷ ꓡꓰ ꓠꓹ ꓟ ꓫꓬꓼ ꓕꓱ ꓙꓰ ꓡꓯ꓿ ꓬꓲ ꓔꓯ ꓪꓽ ꓜꓲ ꓙꓱ ꓡꓯ꓿ ꓬꓲ ꓠꓬ ꓛꓲ ꓛꓲ ꓟꓲ ꓠꓯ ꓕꓱ ꓟ ꓗꓪ ꓬꓯꓼ ꓡ ꓗꓷ ꓢꓲ ꓣꓳ ꓝꓴꓲ ꓮꓽ ꓙꓵ ꓔꓯ ꓬꓲ ꓡꓰ ꓟꓯꓻ ꓔ ꓙꓰ ꓗꓳ꓾ ꓬꓲ ꓔꓯ ꓫꓸ ꓟꓳ ꓡꓯ꓿ ꓬꓲ ꓔꓯ ꓪꓴꓸ ꓓꓵ ꓕꓱ ꓡꓯ꓿ ꓬꓲ ꓑꓶꓸ ꓓꓴ ꓣꓳ ꓠꓬ ꓫꓬꓼ ꓟꓬ ꓚꓱꓹ ꓟꓶ ꓡꓰꓳ꓿ ꓬꓲ ꓔꓯ ꓫꓸ ꓟꓳ ꓡꓯ꓿ ꓬꓲ ꓟꓽ ꓥ ꓠꓬ ꓣꓳ ꓠꓬ ꓕꓲ ꓞꓲꓼ ꓕꓲ ꓑ ꓫꓵꓻ ꓟꓽ ꓟꓶˍ ꓡꓳ꓿ ꓗꓳ ꓡꓱ ꓠꓬꓲ ꓘꓲ ꓞꓲ ꓟ ꓑꓮꓲ ꓕꓲ ꓟ ꓞꓲ ꓡ ꓕ ꓑꓳꓸ ꓪꓴ-ꓢ ꓠꓱ ꓠꓲꓹ ꓔꓯ ꓮ ꓕꓯˍ ꓟꓲ ꓓꓵꓽ ꓙꓽ ꓡꓯ꓿ ꓪꓴ-ꓢ ꓠꓬ ꓞꓳ ꓤ ꓔꓯ ꓮ ꓡꓲ ꓗꓷ ꓞꓲ ꓠꓲꓹ ꓠꓵˍ ꓟ꓾ ꓪꓴ-ꓢ ꓠꓬ ꓞꓳ ꓤ ꓔꓯ ꓬꓲ ꓠꓲꓹ ꓟ ꓠꓯꓸꓼ ꓗꓪ ꓮ ꓡꓲ ꓪꓰ ꓗꓷ ꓔ ꓟ꓾ ꓪꓴ-ꓢ ꓠꓬ ꓞꓳ ꓤ ꓮꓽ ꓙꓵ ꓔꓯ ꓮ ꓡꓲ ꓪꓰ ꓚꓱꓸ ꓐ ꓡ ꓟ꓾ ꓪꓴ-ꓢ ꓠꓬ ꓞꓳ ꓤ ꓮꓽ ꓙꓵ ꓔꓯ ꓮ ꓡꓲ ꓪꓰ ꓚꓱꓸ ꓠꓲꓹ ꓫꓵ ꓢꓲ ꓮꓽ ꓙꓵ ꓢꓴ ꓔꓯ ꓬꓲ ꓟꓴꓽ ꓗꓪ ꓗꓴꓷꓼ ꓗꓪ ꓞꓲ ꓬꓰ ꓒꓵꓽ ꓠꓹ ꓟ ꓬꓲ ꓡꓰ ꓜꓽ ꓖꓶˍ ꓟ ꓬꓲ ꓠꓱ ꓠꓲꓹ ꓕꓲ ꓟ ꓔꓯ ꓣꓳ ꓮ ꓕꓯˍ ꓟꓲ ꓠꓲꓹ ꓟ ꓠꓯꓸꓼ ꓗꓪ ꓗꓷ ꓔ ꓡꓯ꓿ ꓗꓳ ꓡꓱ ꓠꓬꓲ ꓘꓲ ꓞꓲ ꓟ ꓕꓲ ꓟ ꓠꓬ ꓢꓲ ꓡꓲ ꓟ ꓗꓪ ꓗꓹ ꓞꓲꓽˍ ꓟ꓾ ꓠꓱ ꓠꓲꓹ ꓜꓳꓽˍ ꓟ꓾ ꓠꓲꓹ ꓟ ꓫꓵˍ ꓟ꓾ ꓜꓲꓽ ꓘꓴ ꓠꓲꓹ ꓜꓳꓽˍ ꓟ꓾ ꓢꓲꓽ ꓫꓬ ꓟ ꓠꓯꓸꓼ ꓗꓪ ꓗꓹ ꓞꓲꓽˍ ꓟ ꓡꓰ ꓐꓲ ꓞꓹ ꓠ ꓗꓹ ꓡꓳ꓿ ꓪꓽ ꓗꓳ ꓓꓱ ꓗꓹ ꓞꓲꓽ ꓓꓴ ꓥ ꓟ ꓜꓽ ꓠꓬꓲ ꓓꓳ ꓠꓬꓲ ꓑꓬꓱꓽ ꓓꓴ ꓮꓽ ꓙꓵ ꓟ ꓠꓬ ꓕꓲ ꓑꓹ ꓤ ꓡꓰ ꓥ ꓡꓳ꓿ ꓕꓱ ꓟ ꓠꓬ ꓣꓳ ꓘꓲ ꓢꓲ ꓟ ꓬꓲ ꓬꓰ ꓢꓲ ꓟꓽ ꓥ꓿ ꓘꓲ ꓢꓲ ꓟ ꓐꓯ ꓟ ꓠꓬ ꓢꓲ ꓒꓽ ꓬꓰ-ꓢꓴ ꓬꓲ ꓣꓳ ꓐꓱ ꓶ ꓬꓯꓼ ꓡ ꓢꓲ ꓠꓬꓲ ꓣꓳ ꓐꓱ ꓶ ꓫꓱ ꓙ ꓢꓲ ꓣꓳ ꓐꓱ ꓶ ꓫꓸ ꓬꓲꓼ ꓙꓰ ꓗꓷ ꓠꓬꓲ ꓣꓳ ꓔꓯ ꓚꓱꓸ ꓠꓹ ꓟ ꓬꓲ ꓬꓯꓼ ꓡ ꓡꓳ ꓐꓯ ꓟ ꓔꓯ ꓮ ꓕꓯˍ ꓟꓲ ꓠꓲꓹ ꓟ ꓠꓯꓸꓼ ꓗꓪ ꓗꓷ ꓔ ꓢꓲ ꓣꓳ ꓥ ꓟꓲ ꓬꓲ ꓤ ꓬꓲ ꓠꓱ ꓐꓯ ꓒꓵꓽ ꓠꓹ ꓟ ꓞꓳ ꓫꓱꓽ ꓠꓹ ꓟ ꓫꓬꓼ ꓕꓱ ꓠ ꓗꓹ ꓡꓳ ꓐꓰ ꓣꓳ ꓔꓯ ꓘꓲ ꓢꓲ ꓟ ꓢꓲꓽ ꓫꓬ ꓕꓳ ꓶ ꓗꓪ ꓐꓰ ꓣꓳ ꓔꓯ ꓐꓯ ꓟꓴ ꓖꓶ ꓡ ꓟ ꓥ ꓡꓳ꓿ ꓮꓽ ꓙꓵ ꓢꓴ ꓔꓯ ꓢꓸ ꓟꓳ꓿